ꓮꓽ ꓙꓵ ꓢꓴ ꓔꓯ ꓧꓪ ꓧꓪ꓿ ꓠꓬꓲ ꓠꓬꓲ ꓟꓸ ꓓꓳ ꓔꓯ RVA ꓡꓲ ꓢꓴ ꓢꓯꓼ ꓗꓪ ꓐꓰ ꓐꓯ ꓐꓶ ꓩꓴ ꓡ ꓥꓳ꓿ ꓓꓳ ꓫꓴ ꓕꓲ ꓘꓳ ꓡ ꓒꓶꓸ ꓡꓴ ꓒꓱ ꓗꓪ ꓟ ꓞꓳ ꓘꓹ ꓐꓴ ꓗꓪ ꓙ ꓒꓴ ꓕꓲ ꓟꓳ ꓠꓳ ꓟ ꓔꓯ ꓒꓴ ꓕꓲ ꓫꓸ ꓒꓯꓼ ꓟꓽ ꓞꓲ ꓬꓲ ꓒꓵꓽ ꓔꓯ ꓙꓰ ꓟꓽ ꓓꓳ꓿ ꓓꓳ ꓫꓴ ꓠꓬꓲ ꓪꓯꓸ ꓟꓳꓽ ꓡꓳ ꓒꓱ ꓗꓪ ꓡꓯꓼ ꓛꓲ ꓞꓳ ꓡꓱ ꓐꓴ ꓩꓴ ꓢꓯꓼ ꓑꓲ ꓡꓴ ꓑꓲ ꓔꓯ ꓑꓮꓲ ꓬꓰ ꓟꓽ ꓓꓳ꓿ ꓓꓳ ꓫꓴ ꓢ ꓩꓴ ꓣꓴ ꓢꓳ ꓐꓶ ꓓꓴ ꓕꓲ ꓛꓱ ꓗꓪ ꓢꓳ ꓤ ꓐꓴ ꓔꓯ ꓠꓲꓹ ꓟ ꓛꓴ ꓔꓴ ꓖꓽ ꓟ ꓢꓳ ꓜꓲ ꓓꓴ ꓕꓲ ꓟ ꓒꓴ ꓖꓶ ꓔꓬ ꓟꓽ ꓓꓳ꓿ ꓓꓳ ꓫꓴ ꓡꓲ ꓟꓽ ꓛꓬ ꓐꓳ ꓕꓳ ꓶ ꓢꓷꓸ ꓠꓲꓹ ꓢꓳ ꓦꓲ ꓗꓪ ꓕꓳ ꓶ ꓟꓸ ꓖꓶ ꓢꓴ ꓟꓸ ꓒ ꓟꓸ ꓟ ꓐꓴ ꓐꓲ ꓢꓳ ꓤ 260 ꓔꓯ COVID-19 ꓠꓻ ꓐꓶꓽ ꓓꓰ ꓟꓳꓻ ꓟꓽ ꓓꓳ꓿ ꓓꓳ ꓫꓴ ꓕꓲ ꓔꓯ ꓐꓯ ꓟꓴ ꓖꓶ ꓩꓴ ꓡ ꓥꓳ꓿ ꓑꓴ ꓔ ꓳ ꓘꓹ ꓬꓰ ꓘꓳ ꓡ ꓒꓶꓸ ꓡꓳ ꓒꓱ ꓗꓪ ꓙꓳ ꓟ ꓡ ꓔ ꓖꓳ ꓞꓳ ꓘꓹ ꓜꓽ ꓠꓲꓹ ꓕꓲ ꓤꓲ ꓕꓽ ꓙꓽ ꓬꓳ ꓞꓳ ꓘꓹ ꓐꓴ ꓗꓪ ꓙ ꓒꓴ ꓕꓲ ꓟꓳꓻ ꓠꓳ ꓔꓯ ꓒꓴ ꓕꓲ ꓫꓸ ꓒꓯꓼ ꓟꓽ ꓞꓲ ꓖꓶ ꓢꓲ ꓪꓴꓽ ꓙꓽ ꓔꓬ ꓪ ꓡꓳ ꓐꓰ ꓖꓳ ꓗꓪ ꓔꓬ ꓟ ꓑ ꓫꓬꓼ ꓕꓲ ꓣꓳ ꓡꓰ ꓐꓯ ꓡꓳ꓿ ꓝꓮꓲ ꓠꓬ ꓑꓴ ꓔ ꓳ ꓗꓪ ꓟ ꓑ ꓫꓬꓼ ꓕꓲ ꓑꓱ ꓥ ꓟꓲ ꓬꓲ ꓪꓽ ꓩꓰ-ꓢꓲ-ꓐꓴ ꓗꓪ ꓙꓰ ꓔ ꓟ ꓙꓳ ꓡꓳ꓿ ꓙꓽ ꓖꓴ ꓫꓸ ꓟ ꓪꓴꓸ ꓠꓬꓲ ꓙ ꓒꓴ ꓒꓵꓽ ꓮꓽ ꓟꓬꓹ ꓟꓳꓻ ꓓꓯ ꓙꓰ ꓟ ꓥ ꓢꓲ ꓞꓳ ꓘꓹ ꓗꓪ ꓐꓰ ꓘꓳ ꓡ ꓒꓶꓸ ꓗꓪ ꓙꓰ ꓢꓲ ꓙ ꓪꓴꓻ ꓙꓰ ꓠꓬ ꓢ ꓠꓬꓲ ꓡꓲ ꓠꓬꓲ ꓞꓲ ꓙꓰ ꓠ ꓗꓹ ꓡꓳ ꓐꓰ ꓢꓲ ꓪꓽ ꓡꓳ꓿ ꓘꓳ ꓡ ꓒꓶꓸ ꓒ ꓕꓲ ꓗꓪ ꓟ ꓕ ꓡ ꓡꓳ ꓘꓹ ꓗꓪ ꓙ ꓒꓴ ꓪꓴꓽ ꓪ ꓟ ꓥ ꓡꓳ꓿ ꓖꓳ ꓟ ꓠꓬ ꓪꓽ ꓖꓪ ꓪꓽ ꓙꓱ ꓐꓲ ꓠꓶꓽ ꓟ ꓥ ꓢꓲ ꓟꓬꓽ ꓠꓬꓲ ꓠꓬ ꓘꓶꓽ ꓫ ꓛꓱꓼ ꓐꓲ ꓞꓼ ꓗꓳꓼ ꓔꓶꓸ ꓟ ꓟꓵꓽ ꓥ ꓢꓲ ꓠꓬꓲ ꓧꓶꓸ ꓕꓯ ꓠꓬ ꓧꓶꓽ ꓟꓵꓽ ꓫꓸ ꓗ ꓗꓹ ꓘꓶꓽ ꓟꓽ ꓚꓵꓸ ꓗꓷ ꓕꓯ ꓠꓬ ꓧꓶꓽ ꓗꓴꓷꓼ ꓗꓪ ꓐꓰ ꓙ ꓒꓴ ꓪꓴꓻ ꓙꓽ ꓔꓬ ꓥ ꓟꓲ ꓗꓳ-ꓪꓲ ꓠꓻ ꓫꓵꓽ ꓒꓬꓱꓼ ꓡ ꓗꓸ ꓠꓯ ꓧꓶꓽ ꓟꓵꓽ ꓙ ꓖꓴ ꓚꓵꓸ ꓗꓷ ꓟ ꓪꓴꓻ ꓠꓬꓲ ꓮ ꓟꓶ ꓟ ꓡꓰ ꓙ ꓒꓴ ꓒꓵꓽ ꓔꓯ ꓙꓰ ꓟ ꓥ ꓡꓳ ꓐꓰ ꓢꓲ ꓪꓽ ꓡꓳ꓿ ꓙ ꓒꓵꓽ ꓡꓰ ꓟꓽ ꓞꓲ ꓧꓪ ꓞꓲ ꓞꓼ ꓐꓳ ꓥ ꓟꓲ ꓬꓲ ꓒꓵꓽ ꓠꓬꓲ ꓚ ꓖꓶ ꓔꓬ ꓪ ꓟ ꓥ ꓡꓳ꓿ ꓕꓱ ꓡꓱ ꓬꓲ ꓒꓵꓽ ꓮꓽ ꓟꓬꓹ ꓓꓯ ꓡꓰ ꓟ ꓠꓬ ꓙ ꓖꓴ ꓟꓽ ꓜꓲ ꓟ ꓪꓴꓻ ꓠꓬꓲ ꓥ ꓢꓲ ꓙ ꓖꓴ ꓜꓲ ꓡꓰ ꓠ ꓫꓬꓹ ꓖꓶ ꓠꓹ ꓟ ꓠꓬ ꓑ ꓫꓬꓼ ꓐꓴ ꓟꓬꓽ ꓠꓬꓲ ꓒꓬꓱꓼ ꓡ ꓠꓲꓹ ꓫꓵ ꓟ ꓠꓲꓹ ꓡꓶꓽ ꓥ ꓡꓳ ꓐꓰ ꓖꓳ ꓗꓪ ꓔꓬ ꓟ ꓑ ꓫꓬꓼ ꓕꓲ ꓣꓳ ꓡꓰ ꓐꓯ ꓡꓳ꓿ ꓪꓯꓸ ꓟꓳꓽ ꓡꓳ ꓒꓱ ꓘꓴꓽ ꓗꓪ ꓟ ꓡꓯꓼ ꓛꓲ ꓡꓲꓽ ꓒꓲꓽ ꓐꓰ ꓟꓽ ꓠꓳꓹ ꓑꓸ ꓗꓪ ꓪꓯꓸ ꓟꓳꓽ ꓗꓪ ꓟ ꓡꓯꓼ ꓛꓲ ꓕꓳ ꓶ ꓐꓰ ꓗꓹ ꓟꓲ ꓡꓲꓽ ꓒꓲꓽ ꓗꓳ ꓟꓽ ꓓꓲ ꓗꓪ ꓐꓰ ꓧꓳꓽ ꓪꓴꓸ ꓟꓴ ꓢꓲ ꓡꓯꓼ ꓛꓲ ꓞꓳ ꓡꓱ ꓩꓴ ꓢꓯꓼ ꓑꓲ ꓡꓴ ꓑꓲ ꓔꓯ ꓑꓮꓲ ꓔꓯ ꓮꓽ ꓟꓲ ꓠꓯꓼ ꓞꓲ ꓙꓴ ꓕꓯ ꓬꓰ ꓗꓷꓳ ꓐꓰ ꓢꓲ ꓪꓽ ꓡꓳ꓿ ꓬꓲ ꓔꓶ ꓙꓴꓽ ꓠꓬ ꓞꓳ ꓡꓱ ꓐꓴ ꓕꓲ ꓣꓳ ꓞꓳ ꓕꓲ ꓣꓳ ꓪꓽ ꓜꓲ ꓢꓷꓸ ꓡꓰ ꓠꓹ ꓟ ꓬꓽ ꓒꓲ ꓚꓳ ꓑꓸ ꓣꓱꓽ ꓟ ꓗꓪ ꓐꓰ ꓡꓲꓹ ꓙꓰ ꓟꓶ ꓠꓹ ꓟ ꓐꓰ ꓧꓪꓽ ꓗꓴꓸ ꓓꓵ ꓢꓯꓼ ꓜꓴ ꓪꓽ ꓠꓬꓲ ꓡ ꓠꓹ ꓟ ꓐꓱ ꓶ ꓔꓶ ꓔꓶ ꓙꓱꓽ ꓗꓷ ꓢꓲ ꓬꓲꓻ ꓖꓶ ꓔꓬ ꓟ ꓥ ꓡꓳ ꓐꓰ ꓢ ꓡ ꓙꓵ ꓤ ꓫꓵ ꓘꓳ ꓬꓲ ꓡꓰ ꓐꓯ ꓡꓳ꓿ ꓕꓱ ꓡꓱ ꓩꓴ ꓢꓯꓸ ꓑꓲꓸ ꓡꓴꓸ ꓑꓲꓸ ꓔꓯ ꓟ ꓗꓪ ꓠꓬ ꓪꓰ ꓟꓳ ꓮ ꓐꓲ꓾ ꓪꓴ ꓬꓰ ꓮ ꓐꓲ꓾ ꓟꓳꓼ ꓚꓰꓼ꓾ ꓢꓯꓼ ꓗ꓾ ꓗꓷ ꓑꓮꓲ ꓔꓲ꓾ ꓟꓽ ꓓꓯ ꓮ ꓐꓲ꓾ ꓠꓽ ꓦꓲ꓾ ꓘꓹ ꓗꓴꓽ ꓐꓯ ꓢꓲ ꓬꓲ ꓜꓴ ꓞꓲ ꓜꓴ ꓐꓴ ꓐꓹ ꓟ ꓥ ꓢꓲ ꓠꓬꓲ 2016 ꓘꓳꓼ ꓖꓳ ꓑꓳ ꓞꓳ ꓡꓱ ꓐꓴ ꓡꓰ 10 ꓦ 4 ꓠꓬꓲ ꓗꓪ ꓐꓰ 10 ꓦ 8 ꓠꓬꓲ ꓗꓪ ꓞꓲ ꓑꓲꓸ ꓔꓯ ꓡꓯꓽ ꓘꓳ ꓓꓴ ꓥꓳ ꓐꓰ ꓢꓲ ꓪꓽ ꓡꓳ꓿ ꓡꓯꓼ ꓛꓲ ꓕꓳ ꓶ ꓐꓰ ꓗꓸ ꓟꓲ ꓡꓲ ꓒꓲ ꓗꓳ ꓟ ꓔꓲ ꓗꓪ ꓐꓰ ꓧꓳꓽ ꓪꓴꓸ ꓟꓴ ꓢꓲ ꓞꓳ ꓡꓱ ꓩꓴ ꓢꓯꓸ ꓑꓲꓸ ꓡꓴꓸ ꓑꓲꓸ ꓔꓯ ꓑꓮꓲ ꓬꓲꓻ ꓖꓶˍ ꓟ ꓠꓬ ꓮꓽ ꓟꓶ ꓬꓲꓻ ꓪꓴꓸ ꓕꓲ ꓧꓪꓹ ꓬꓰˍ ꓟ ꓥ ꓢꓲ ꓡ ꓠꓹ ꓟ ꓘꓳꓼ ꓗꓪ ꓥ ꓟꓲ ꓚ ꓢꓲ ꓬꓲꓻ ꓖꓶ ꓠꓹ ꓟ ꓥꓳ ꓐꓰ ꓢꓲ ꓪꓽ ꓡꓳ꓿ Women for Women Foundation WWF ꓜꓴ ꓐꓴ ꓡꓰ ꓗꓷ ꓬꓹ ꓗꓴꓷꓼ ꓫꓴ ꓩꓴ ꓢꓳ ꓡꓳ ꓒꓱ ꓐꓶꓹ ꓓꓴ ꓕꓲ ꓛꓳ ꓗꓪ ꓟ ꓕꓳ ꓶ ꓢꓳ ꓦꓲ ꓢ ꓟꓸ ꓗꓪ ꓢꓳ ꓤ 300 ꓣꓳ ꓟꓽ ꓞꓲ ꓔꓲ ꓕꓳ ꓶ ꓢꓷꓸ ꓠꓲꓹ ꓡꓰ ꓟꓽ ꓞꓲ ꓠꓲꓹ ꓟ ꓛꓲ ꓓꓴ ꓖꓶˍ ꓟ ꓢꓳ ꓜꓴꓽ ꓙꓴ ꓒꓴ ꓖꓶ ꓔꓬ ꓡꓳ ꓐꓰ ꓢꓲ ꓪꓽ ꓡꓳ꓿ ꓢꓷꓸ ꓠꓲꓹ ꓢꓳ ꓦꓲ ꓗꓪ ꓟ ꓞꓳ ꓔ ꓗꓪ ꓐꓰ 10 ꓔ ꓗꓪ ꓞꓲ ꓢꓳ ꓔꓬ ꓟ ꓤ ꓠꓱ ꓤ ꓐꓴ ꓮꓽ ꓙꓵ 300 ꓣꓳ ꓟꓽ ꓞꓲ ꓔꓲ 9 ꓦ ꓕꓯ ꓡꓰ ꓪꓴꓸ ꓔꓴ ꓢꓲ ꓠꓬꓲ ꓢꓳ ꓜꓴꓽ ꓙꓴ ꓬꓲꓻ ꓖꓶ ꓔꓬ ꓡꓳ ꓐꓰ ꓢꓲ ꓪꓽ ꓡꓳ꓿ 2010 ꓘꓳꓼ ꓖꓳ ꓑꓳ ꓙꓳˍ ꓟ ꓤ ꓠꓱ ꓤ ꓐꓴ ꓔꓲ ꓢꓳ ꓜꓴꓽ ꓙꓴ ꓬꓲꓻ ꓖꓶˍ ꓟ ꓗꓪ ꓐꓰ ꓬꓲ ꓪꓽ ꓐꓴ ꓧꓳꓽ ꓪꓴꓸ ꓟꓴˍ ꓟ ꓚꓱꓹ ꓗꓪ ꓪꓴꓽ ꓟꓴ ꓡ ꓠꓹ ꓟ ꓧꓪꓽ ꓖꓳ ꓓꓴ ꓔꓬ ꓢ ꓚꓱꓹ ꓤ ꓑ ꓤ ꓐꓲ ꓤ ꓟꓶ ꓤ ꓪꓸ ꓙꓴ ꓪꓽ ꓔꓲ ꓟꓳꓸ ꓟꓶ ꓡꓰ ꓠꓹ ꓟ ꓠꓲꓹ ꓟ ꓔꓬ ꓢ ꓚꓱꓹ ꓚ ꓡꓯꓽ ꓘꓳˍ ꓟ ꓚꓱꓹ ꓐꓴ ꓗꓪ ꓟꓸ ꓖꓶ ꓔꓬ ꓟ ꓥ ꓡꓳ ꓐꓰ ꓢꓲ ꓪꓽ ꓡꓳ꓿ ꓮ ꓟꓶ ꓟ ꓡꓰ ꓗꓴꓷꓼ ꓫꓵ ꓪꓴ ꓘꓶꓸ ꓡꓶꓽ ꓔꓬ ꓟ ꓙꓵꓹ ꓗꓪ ꓢꓷꓸ ꓠꓲꓹ ꓟꓽ ꓢꓳ ꓪ ꓡꓰ ꓟ ꓠꓲꓹ ꓟ ꓫꓸ ꓓꓴ ꓙꓳ ꓡꓰ ꓟ ꓚꓲ ꓛꓬ ꓦꓲ ꓔꓯ ꓡꓳ ꓔ ꓬꓲ ꓪ ꓡꓰ ꓟ ꓑꓶꓸ ꓓꓴ ꓮ ꓟꓶ ꓟ ꓡꓰ ꓬꓲ ꓪꓽ ꓠꓲꓹ ꓟ ꓔꓯ ꓛꓲ ꓔꓴ ꓖꓶˍ ꓟ ꓔꓯ ꓬꓲꓻ ꓖꓶ ꓔꓬ ꓟ ꓥ ꓡꓳ ꓐꓰ WWF ꓓꓽ ꓣꓯꓼ ꓓꓽ ꓣꓳ ꓢꓲ ꓚꓳ ꓡꓰ ꓐꓯ ꓡꓳ꓿ ꓕꓱ ꓡꓱ ꓟꓸ ꓖꓶˍ ꓟ ꓗꓪ ꓬꓲ ꓕꓲ ꓟꓳꓽ ꓕꓲ ꓟ ꓔꓯ ꓕꓲ ꓠꓬꓲ ꓬꓲ ꓙꓲ ꓣꓳ ꓢꓲ ꓟꓸ ꓖꓶ ꓔꓬ ꓡꓳ ꓐꓰ ꓢꓲ ꓪꓽ ꓡꓳ꓿ ꓬꓲ ꓔ ꓕꓲ ꓔ ꓗꓪ ꓡꓲ ꓠꓬꓲ ꓞꓲ ꓟꓸ ꓖꓶ ꓔꓬ ꓟ ꓥ ꓢꓲ ꓩꓴ ꓢꓳ ꓐꓶꓹ ꓓꓴ ꓕꓲ ꓛꓳ ꓗꓪ ꓡꓰ ꓟꓽ ꓞꓲ ꓠꓱꓸ ꓐꓯꓼ ꓗꓪ ꓟꓲ ꓟꓸ ꓖꓶ ꓐ ꓡ ꓠꓹ ꓟ ꓢꓯꓼ ꓕꓵꓼ ꓔꓬ ꓥ ꓟꓲ ꓩꓴ ꓣꓱꓽ ꓞꓹ ꓟ ꓫꓵꓽ ꓪꓴ ꓙꓳˍ ꓡꓳ ꓐꓰ ꓢꓲ ꓪꓽ ꓡꓳ꓿ ꓟꓽ ꓛꓬ ꓐꓳ ꓡꓳ ꓒꓱ ꓗꓪ ꓙꓳˍ ꓟ ꓢꓷꓸ ꓠꓲꓹ ꓕꓳ ꓶ ꓢꓳ ꓦꓲ ꓕꓲ ꓟ ꓗꓪ 2022 ꓘꓳꓼ 10 ꓦ 3 ꓠꓬꓲ ꓕꓯ ꓢꓷꓸ ꓠꓲꓹ ꓢꓳ ꓢꓴ ꓤ ꓠꓱ ꓤ ꓐꓰ ꓟꓸ ꓟꓸ ꓒ ꓟꓸ ꓟ ꓠꓬꓲ ꓝꓳꓸ ꓣꓴ ꓞꓲ ꓗꓪ ꓗꓳ-ꓪꓲ-19 ꓠꓽ ꓟꓳꓻ ꓡꓰꓳ ꓐꓰ ꓢꓲ ꓪꓽ ꓡꓳ꓿ ꓕꓳ ꓶ ꓟꓸ ꓖꓶ ꓢꓴ ꓟꓸ ꓟ ꓕꓲ ꓣꓳ ꓧꓪ ꓗꓳꓸ ꓓꓵ ꓔꓬ ꓟ ꓢ ꓟ ꓪꓴꓸ ꓠꓬꓲ ꓗꓳ-ꓪꓲ ꓠꓽ ꓫꓵ ꓚ ꓠꓬ ꓕꓯ ꓠꓸ ꓐꓶꓽ ꓓꓰꓽ ꓟꓳꓻ ꓡꓰ ꓟꓽ ꓥ ꓢꓲ ꓠꓬꓲ ꓟꓸ ꓟ ꓐꓰ ꓚ ꓡꓯꓽ ꓘꓳ ꓗꓷ ꓢꓴ ꓮꓽ ꓙꓵ ꓔꓯ ꓚ ꓢꓲ ꓠꓽ ꓫꓵ ꓚ ꓠꓬ ꓕꓯ ꓢꓳ ꓤ ꓞꓲ ꓞꓳ ꓣꓳ ꓗꓪ ꓐꓰ ꓠꓸ ꓐꓶꓽ ꓓꓰꓽ ꓟꓳꓻ ꓟ ꓥ ꓡꓳ ꓐꓰ ꓟꓽ ꓛꓬ ꓐꓳ ꓡꓳ ꓒꓱ ꓗꓪ ꓟ ꓗꓳ-ꓪꓲ ꓗꓳ-ꓟꓲ-ꓔꓲ ꓔꓳꓹ ꓙ ꓟꓬꓱꓽ ꓬꓰ ꓢꓴ ꓡꓰ ꓐꓯ ꓡꓳ꓿ ꓢꓯꓼ ꓖꓶ ꓠ ꓠꓹ ꓔꓬ ꓢꓴ ꓬꓲꓼ ꓤ ꓠꓬꓲ ꓤ ꓐꓴ ꓮꓽ ꓙꓵ ꓔꓯ ꓮꓽ ꓘꓶꓻ ꓫꓸ ꓟꓳ ꓪ꓿ ꓥꓪ ꓠꓬ ꓢꓲ-ꓢꓲ-ꓡꓲ-ꓬ ꓗꓴ ꓢꓲ ꓟꓲ ꓥ ꓡꓳ꓿